ꓮꓽ ꓙꓵ ꓢꓲ ꓔꓯ ꓡꓲ ꓢꓴ ꓓꓳ ꓫꓵ ꓝꓳ ꓟꓶ ꓗꓪ ꓐꓰ ꓝꓮꓲ ꓕꓲ ꓧꓪ ꓧꓪ ꓗꓪ ꓐꓰ ꓐꓯ ꓩꓴ ꓡ ꓥꓳ꓿ ꓥ ꓪ ꓣꓳ ꓡꓲ ꓢꓴ ꓓꓳ ꓫꓵ ꓝꓳ ꓟꓶ The Lisu Times ꓕꓲ ꓟ ꓟ ꓠꓽ ꓠꓲ ꓣꓳ ꓕꓲ ꓟꓲ ꓠꓯ ꓗꓪ ꓔꓬ ꓟ ꓡꓲ ꓢꓴ ꓫꓵ ꓐꓴ ꓔꓯ ꓡꓲ ꓢꓴ ꓥꓳ ꓗꓪ ꓚꓬꓴ ꓚꓬꓴ ꓣꓱꓽ ꓖꓶ ꓡꓯ ꓘꓳ ꓠꓹ ꓟ ꓢꓲ ꓠꓲ ꓖꓴ ꓡꓯ ꓘꓳ ꓠꓹ ꓟ ꓝꓮꓲ ꓕꓲ ꓟꓽ ꓟꓽ ꓞꓲ ꓒꓬꓱꓼ ꓔꓬ ꓟ ꓫꓵ ꓪ ꓡꓰ ꓒꓬꓱꓼ ꓔꓬ ꓡ ꓐꓰ ꓐꓯ ꓟ ꓔꓯ ꓚ ꓟꓸ ꓖꓶ ꓠꓹ ꓟ ꓝꓮꓲ ꓕꓲ ꓟꓽ ꓟꓽ ꓞꓲ ꓬꓲ ꓫꓵꓽ ꓙꓲ ꓢꓷꓸ ꓡꓯ ꓘꓳ ꓠꓹ ꓟ ꓐꓱ ꓕꓲ ꓡꓰ ꓒꓴ ꓔ ꓟ ꓥꓳ꓿ ꓖꓳ ꓡꓱ ꓠꓬꓲ ꓟꓲ ꓟꓲ ꓥ ꓟꓲ ꓗꓳꓸ ꓗꓷ ꓟ ꓗꓪ ꓒꓬꓱꓼ ꓗꓷ ꓟ ꓫꓵ ꓪ ꓔꓯ ꓟꓳꓸ ꓓꓴ ꓓꓴ ꓤ ꓕꓲ ꓡꓰ ꓚ ꓟꓸ ꓖꓶ ꓩꓴ ꓡ ꓥꓳ꓿ ꓓꓳ ꓫꓵ ꓬꓲ ꓪꓴꓸ ꓕꓲ ꓟ ꓗꓪ ꓠꓽ ꓠꓲ ꓟꓬ-ꓟ ꓗꓴꓷꓼ ꓗꓪ ꓐꓰ ꓶꓻ ꓡꓯꓼ ꓬꓲꓼ ꓜꓴ ꓓꓽ ꓟ ꓞꓲ ꓕꓲ ꓜꓴ ꓓꓳ ꓙꓰ ꓟ ꓓꓳ ꓥ ꓪ꓿ 2021 ꓘꓴ ꓗꓪ ꓐꓰ 201 ꓠꓬꓲ ꓗꓪ ꓐꓰ ꓪꓴꓸ ꓔꓴ ꓢꓲ ꓠꓬꓲ ꓑ ꓫꓬꓼ ꓙꓵꓽ ꓪ ꓔꓯ ꓟꓯꓼ ꓗꓪ ꓐꓰ ꓦꓴ ꓡ ꓟ ꓑꓶꓸ ꓓꓴ ꓠꓬꓲꓸ ꓠꓬꓲ ꓗꓪ ꓛꓲ ꓶꓻ ꓡꓯꓼ ꓥ ꓟꓲ ꓙꓲꓻ ꓙꓬ ꓟꓽ ꓬꓲ ꓪꓽ ꓟ ꓑꓶꓸ ꓓꓴ ꓐꓶꓽ ꓗꓴꓷꓼ ꓗꓴꓸ ꓗꓴꓷꓼ ꓗꓪ ꓐꓰ ꓡꓻ ꓟ ꓶꓻ ꓡꓯꓼ ꓬꓲꓼ ꓜꓴ ꓓꓽ ꓟ ꓞꓲ ꓕꓲ ꓜꓴ ꓕꓲ ꓡꓰ ꓓꓳ ꓙꓰ ꓐꓷ꓿ ꓖꓳ ꓟ ꓑꓶꓸ ꓓꓴ ꓚꓳ ꓟꓬ-ꓟ ꓡ ꓞꓳ ꓐꓱ ꓠꓽ ꓠꓲ ꓟꓲꓽ ꓟꓽ ꓙꓳ ꓡꓰ ꓟ ꓬꓲ ꓢꓯꓹ ꓣꓳ ꓟꓽ ꓞꓲ ꓕꓲ ꓡꓰ ꓙꓳ ꓡ ꓢꓲ ꓠꓬꓲ ꓟꓶ ꓜꓽ ꓟꓽ ꓥ ꓓꓽ ꓠꓽ ꓠꓲ ꓶꓻ ꓡꓯꓼ ꓬꓲ ꓚꓱꓹ ꓥ ꓟꓲ ꓪꓴꓸ ꓔꓲ ꓑ ꓡꓰ ꓟ ꓐꓰ ꓝꓮꓲ ꓕꓲ ꓟꓽ ꓟꓽ ꓞꓲ ꓦꓲ ꓟꓶ ꓟ ꓜꓽ ꓓꓴ ꓟꓽ ꓙꓳ ꓟ ꓙꓳ ꓡ ꓥꓳ ꓐꓰ World Food Program ꓝꓮꓲ UNHCR ꓗꓪ ꓚꓳ ꓬꓲ ꓠꓬꓲ ꓖꓶ ꓔ ꓟ ꓕꓲ ꓡꓰ ꓙꓳ ꓡꓳ꓿ ꓖꓳ ꓡꓱ ꓠꓬꓲ ꓟꓬ-ꓟ ꓗꓴꓷꓼ ꓐꓱ ꓠꓽ ꓠꓲ ꓮꓽ ꓘꓶ ꓞꓳ ꓡꓰ ꓓꓴ ꓥ ꓪ꓿ ꓖꓳ ꓡꓱ ꓠꓬꓲ ꓟꓬꓽ ꓠꓬꓲ ꓢꓲ ꓡꓲ ꓡ ꓟ ꓒꓬꓱꓼ ꓡ ꓠꓹ ꓟ ꓐꓱ ꓣꓳ ꓡꓯꓼ ꓫꓵ ꓔꓲ ꓪꓽ ꓘꓴ ꓙ ꓓꓴ ꓬꓰ ꓡꓯ ꓟꓬ-ꓟ ꓗꓴꓷꓼ ꓐꓱ꓿ ꓓꓳ ꓫꓵ ꓠꓬꓲ ꓟ ꓕꓲ ꓟ ꓗꓪ ꓠꓽ ꓠꓲ ꓢꓲ-ꓔ-ꓠꓷ ꓐꓯ ꓢꓴ ꓕꓲ ꓣꓳ ꓟ ꓬꓲ ꓪꓴꓸ ꓕꓲ ꓧꓪꓹ ꓐꓬꓱꓽ ꓟꓴ ꓖꓶ ꓓꓳ ꓡ ꓟ ꓓꓳ ꓥ ꓡꓳ꓿ ꓬꓲ ꓠꓽ ꓠꓲ ꓮꓳ-ꓢꓲ-ꓡꓲ-ꓬ ꓒ ꓥ ꓢꓲ ꓠꓬꓲ ꓶꓻ ꓡꓯꓼ ꓬꓲ ꓚꓱꓹ ꓗꓪ ꓢꓲ ꓠꓲ ꓙꓳ ꓒ ꓕꓲ ꓣꓳ ꓥ ꓡꓳ ꓐꓰ ꓐꓯ ꓡꓳ꓿ ꓖꓳ ꓟ ꓑꓶꓸ ꓓꓴ ꓙꓳ ꓬꓲ ꓠꓽ ꓠꓲ ꓪ ꓔꓲ ꓟ ꓮꓳ-ꓢꓲ-ꓢꓴ-ꓚꓲ ꓔꓯ ꓗꓴꓷꓼ ꓶꓻ ꓡꓯꓼ ꓬꓲ ꓚꓱꓹ ꓗꓪ ꓢꓲ ꓠꓲ ꓖꓶ ꓢꓴ ꓚꓳ ꓬꓲ ꓖꓶ ꓢꓴ ꓕꓲ ꓣꓳ ꓥ ꓡꓳ ꓐꓯ ꓡꓳ꓿ ꓖꓳ ꓡꓱ ꓥ ꓟꓲ 2021 ꓘꓳ 2 ꓦ ꓟ 1 ꓠꓬꓲ ꓗꓪ ꓟꓯꓼ ꓗꓪ ꓐꓰ ꓬꓲ ꓔꓯ ꓣꓴ ꓢꓲ ꓠꓬꓲ ꓐꓱ ꓓꓴꓽ ꓗꓪ ꓡꓳꓽ ꓗꓷ ꓟ ꓥ ꓡꓳ ꓐꓰ ꓐꓯ ꓡꓳ꓿ ꓬꓲ ꓔꓯ ꓟꓽ ꓙꓲ ꓟ ꓓꓰꓺ ꓔ ꓟ ꓠꓽ ꓠꓲ ꓗꓴꓷꓼ ꓗꓪ ꓶꓻ ꓡꓯꓼ ꓬꓲ ꓚꓱꓹ ꓥ ꓠꓬꓲ ꓗꓴꓷꓼ ꓗꓪ ꓟ ꓟꓽ ꓙꓲ ꓟ ꓚꓳ ꓬꓲ ꓖꓶ ꓢꓴ ꓥꓳ ꓐꓰ ꓐꓯ ꓢꓲ ꓠꓬꓲ ꓓꓰꓺ ꓖꓴ ꓓꓰ ꓢꓲ ꓠꓬꓲ ꓡꓳꓽ ꓔ ꓟ ꓥ ꓡꓳ ꓐꓰ ꓐꓯ ꓟ ꓓꓳꓽ ꓕꓲ ꓡꓰ ꓢꓲ ꓪꓽ ꓓꓻ ꓡꓳ꓿ ꓖꓳ ꓡꓱ ꓥ ꓕꓯ 178 ꓠꓬꓲ ꓐꓱ ꓓꓴꓽ ꓗꓪ ꓡꓳꓽ ꓗꓷ ꓗꓸ ꓠꓯꓸ ꓬꓲ ꓔꓯ ꓠꓻ ꓓꓴ ꓕꓲ ꓟ ꓙꓳ ꓡꓰ ꓢꓲ ꓠꓬꓲ ꓠꓯ ꓞꓲꓼ ꓠꓻ ꓫꓬꓹ ꓔꓬ ꓡꓳ ꓐꓰ ꓬꓲ ꓢꓲ ꓟ ꓗꓪ ꓙꓳ ꓕꓲ ꓡꓰ ꓐꓯ ꓡꓳ꓿ ꓖꓳ ꓟ ꓑꓶꓸ ꓓꓴ ꓙꓳ Myanmar New Light ꓗꓪ ꓬꓲ ꓪꓴꓸ ꓕꓲ ꓧꓪ ꓟꓬ-ꓟ ꓠꓬꓲ ꓟꓳꓻ ꓓꓴ ꓗꓪ ꓐꓬꓱꓽ ꓟꓴ ꓖꓶ ꓓꓳ ꓡ ꓟ ꓥ ꓡꓳ ꓐꓰ ꓐꓯ ꓟ ꓓꓳꓽ ꓥ ꓡꓳ꓿ ꓓꓳ ꓫꓵ ꓢ ꓟ ꓕꓲ ꓟ ꓗꓪ ꓠꓽ ꓠꓲ ꓟꓬ-ꓟ ꓗꓴꓷꓼ ꓗꓪ ꓙꓳ ꓟ ꓬꓰ-ꓥꓳ ꓡꓳ ꓒꓱ ꓕꓲ ꓟ ꓗꓪ ꓥ ꓟꓲ ꓮꓳ-ꓢꓲ-ꓙꓰ ꓕꓳ ꓮꓽ ꓙꓵ ꓔꓯ ꓟꓯꓼ ꓗꓪ ꓐꓰ ꓕꓱ ꓡꓱ ꓗꓪꓽ ꓫꓬꓼ ꓬꓰˍ ꓟ ꓓꓴꓽ ꓥ ꓪ꓿ ꓥ ꓪ ꓥꓳ ꓠꓬꓲ ꓟꓬ-ꓟ ꓗꓴꓷꓼ ꓬꓰ-ꓖꓴ ꓕꓱ ꓕꓲ ꓟꓽ ꓟ ꓗꓪ ꓠꓽ ꓠꓲ ꓗꓳ-ꓪꓲ-19 ꓠꓻ ꓫꓵꓽ ꓠꓻ ꓓꓵꓽ ꓕꓱ ꓕꓲ ꓟꓽ ꓟ ꓗꓪ ꓚꓳ ꓡ ꓞꓳ ꓫꓵꓻˍ ꓟ ꓠꓽ ꓠꓲ ꓐꓯ ꓖꓴ ꓟꓽ ꓓ ꓟ ꓕꓱ ꓡꓱ ꓙꓳˍ ꓟ ꓦꓬꓼ ꓠꓬꓲ ꓥꓳ꓿ ꓖꓳ ꓡꓱ ꓥ ꓕꓯ ꓮꓳ-ꓢꓲ-ꓙꓰ ꓕꓱ ꓕꓲ ꓟꓽ ꓟ ꓠꓽ ꓠꓲ ꓮꓽ ꓘꓶꓸ ꓣꓱꓽ ꓬꓰˍ ꓟ ꓙꓵꓻ ꓗꓪ ꓠꓽ ꓠꓲ ꓟꓯꓼ ꓗꓪ ꓐꓰ ꓮꓳ-ꓢꓲ-ꓙꓰ ꓫꓬꓹ ꓙ ꓮꓽ ꓙꓵ ꓔꓯ ꓥ ꓟꓲ ꓗꓪꓽ ꓫꓬꓼ ꓬꓰ ꓢꓲ ꓠꓬꓲ ꓬꓲ ꓪꓽ ꓗꓪ ꓐꓰ ꓙꓵꓽ ꓪ ꓟꓽ ꓖꓴ ꓡ ꓕꓽ ꓠꓽ ꓠꓲ ꓮꓳ-ꓢꓲ-ꓙꓰ ꓕꓱ ꓕꓲ ꓟꓽ ꓟ ꓥ ꓟꓲ ꓪꓴꓽ ꓟꓽ ꓓ ꓥ ꓠꓬꓲ ꓪꓴꓽ ꓟꓽ ꓪ ꓟꓽ ꓓ ꓟ ꓦꓬꓼ ꓠꓬꓲ ꓕꓱ ꓡꓱ ꓗꓷ ꓡꓰꓳ ꓐꓰ ꓐꓯˍ ꓡꓳ꓿ ꓖꓳ ꓟ ꓑꓶꓸ ꓓꓴ ꓙꓳ ꓕꓱ ꓟ ꓕꓯꓽ ꓢꓲ ꓠꓲ ꓟꓽ ꓙꓳ ꓪ ꓟꓲꓽ ꓦꓲ ꓢꓯꓼ ꓮꓳ-ꓢꓲ-ꓙꓰ ꓕꓱ ꓕꓲ ꓟ ꓡꓰ ꓟꓯꓼ ꓙꓵꓽ ꓪ ꓟꓶ ꓕꓽ ꓢꓲ ꓠꓲ ꓦ ꓪ ꓓꓻ ꓟ ꓦꓬꓼ ꓠꓬꓲ ꓗꓷ ꓡꓰꓳ ꓐꓰ ꓐꓯˍ ꓡꓳ꓿ ꓖꓳ ꓡꓱ ꓠꓬꓲ ꓠꓻ ꓡꓰ ꓟꓽ ꓘꓪ ꓫꓵꓻ ꓡꓰ ꓟꓽ ꓢ ꓟꓽ ꓦꓬꓼ ꓠꓬꓲ ꓕꓱ ꓡꓱ ꓛꓳ ꓐꓰ ꓬꓰ-ꓖꓴ ꓗꓪ ꓔꓬ ꓟ ꓡ ꓞꓳ ꓕꓲ ꓣꓳ ꓡꓰ ꓕꓱ ꓡꓱ ꓐꓯˍ ꓟ ꓓꓴꓽ ꓕꓱ ꓡꓱ ꓙꓳˍ ꓡꓳ꓿ ꓖꓳ ꓡꓱ ꓠꓬꓲ ꓬꓰ-ꓖꓴ ꓗꓪ ꓔꓬ ꓟ ꓡ ꓞꓳ ꓐꓴ ꓐꓱ ꓠꓽ ꓠꓲ ꓮꓽ ꓘꓶꓸ ꓠꓲꓹ ꓠꓹ ꓟ ꓠꓬꓲ ꓠꓹ ꓓꓴ ꓥ ꓪ꓿ ꓖꓳ ꓡꓱ ꓠꓬꓲ ꓬꓲ ꓪꓽ ꓐꓱ ꓥ ꓟꓲ ꓡꓯꓼ ꓫꓵ ꓪꓽ ꓘꓴ ꓙ ꓓꓴ ꓬꓰ ꓡꓯ꓿ ꓫꓵꓽ ꓪꓴꓸ ꓡꓲ ꓟ ꓕꓲ ꓟ ꓗꓪ ꓠꓽ ꓠꓲ ꓧꓶꓽ ꓗꓴꓷꓼ ꓗꓪ ꓙꓳ ꓧꓳꓹ ꓟꓴ ꓢꓲ ꓠꓬꓲ ꓘꓳ-ꓪꓲ-19 ꓠꓻ ꓫꓵꓽ ꓕꓱ ꓕꓲ ꓟ ꓟ ꓔꓯ ꓠꓻ ꓗꓽ ꓠꓯ ꓞꓲ ꓠꓻ ꓫꓬꓹ ꓠꓹ ꓟ ꓖꓪꓽ ꓙꓴ ꓜꓲ ꓓꓴ ꓓꓽ ꓟ ꓬꓰ ꓓꓴ ꓥꓳ ꓐꓰ ꓐꓯˍ ꓟ ꓓꓴꓽ ꓥ ꓪ꓿ ꓥ ꓪ ꓧꓶꓽ ꓗꓴꓷꓼ ꓟꓴꓽ ꓗꓴꓸ ꓓꓴ ꓓꓴ ꓙ ꓡꓯꓽ ꓘꓳ ꓚꓴꓸ ꓗꓪ ꓧꓳꓹ ꓟꓴ ꓢꓴ ꓢꓲꓽ ꓒ ꓪꓽ ꓬꓲ ꓐꓯˍ ꓟ ꓕꓱ ꓕꓲ ꓣꓳ ꓗꓪ ꓚꓳ ꓧꓳꓹ ꓟꓴ ꓢꓲ ꓠꓬꓲ ꓘꓳ-ꓪꓲ-19 ꓠꓻ ꓫꓵꓽ ꓕꓱ ꓕꓲ ꓟ ꓟ ꓔꓯ ꓠꓯ ꓞꓲ ꓮ ꓡꓲ ꓐꓰ ꓠꓻ ꓫꓬꓹ ꓠꓹ ꓟ ꓝꓮꓲ ꓕꓲ ꓟ ꓟꓽ ꓞꓲ ꓗꓴꓷꓼ ꓕꓲ ꓗꓴꓷꓼ ꓡꓰ ꓕꓲ ꓗꓴꓷꓼ ꓗꓪ ꓠꓯ ꓞꓲ ꓕꓱ ꓟ ꓫꓬꓹ ꓓꓳ ꓡ ꓟ ꓮ ꓡꓲ ꓐꓰ ꓐꓱ ꓖꓶ ꓡꓯꓽ ꓘꓳ ꓠꓹ ꓟ ꓮ ꓡꓲ ꓐꓹ ꓖꓶ ꓡꓯꓽ ꓘꓳ ꓠꓹ ꓟ ꓕꓱ ꓡꓱ ꓖꓪꓽ ꓙꓴ ꓜꓲ ꓓꓴ ꓓꓽ ꓟ ꓬꓰ ꓓꓴ ꓥꓳ ꓐꓰ ꓐꓯˍ ꓟ ꓓꓴꓽ ꓕꓱ ꓡꓱ ꓢꓷꓸ ꓪ ꓓꓻˍ ꓡꓳ꓿ ꓖꓳ ꓡꓱ ꓠꓬꓲ ꓖꓳ ꓗꓪ ꓜꓲ ꓡ ꓠ ꓗꓹ ꓢꓴ ꓠꓽ ꓠꓲ ꓗꓴꓷꓼ 30 ꓗꓴꓷꓼ ꓟꓽ ꓞꓲ ꓕꓱ ꓡꓱ ꓜꓲ ꓡ ꓠ ꓗꓹ ꓡꓳ ꓐꓰ ꓐꓯˍ ꓟ ꓓꓴꓽ ꓕꓱ ꓡꓱ ꓢꓷꓸ ꓪ ꓓꓻˍ ꓡꓳ꓿ ꓖꓳ ꓡꓱ ꓠꓬꓲ ꓬꓲ ꓪꓽ ꓖꓪꓽ ꓙꓴ ꓡꓯꓽ ꓘꓳˍ ꓟ ꓕꓱ ꓕꓲ ꓟ ꓟ ꓠꓽ ꓠꓲ ꓲ-ꓕ-ꓠꓯꓸ ꓗꓪ ꓙꓳ ꓕꓱ ꓡꓱ ꓖꓪꓽ ꓙꓴ ꓡꓯꓽ ꓘꓳˍ ꓟ ꓥꓳ ꓐꓰ ꓐꓯˍ ꓟ ꓓꓴꓽ ꓕꓱ ꓡꓱ ꓣꓳ ꓢꓷꓸ ꓪ ꓓꓻˍ ꓡꓳ꓿ ꓝꓮꓲ ꓓꓵ ꓟꓬ ꓟꓽ ꓞꓲ USA ꓗꓪ ꓔꓬ ꓟ ꓬꓲꓼ ꓤ ꓠꓬꓲ ꓐꓴ ꓗꓪ ꓐꓰ ꓗ ꓛꓲ ꓟꓵꓽ ꓢꓴ ꓐꓱ ꓶ ꓚꓵ ꓚꓵ ꓑꓶꓸ ꓑꓶꓸ ꓠꓲꓹ ꓞꓲ ꓠꓲꓹ ꓧꓳꓽ ꓬꓲꓻ ꓙ ꓒꓴ ꓧꓪ ꓑꓯꓼ 25 ꓠꓬꓲ 7 ꓦ ꓟ 2021 ꓘꓳ ꓗꓪ ꓓꓳ-ꓡꓳ-ꓢ ꓩꓴ-ꓪꓴ ꓗꓪ ꓬꓰ ꓗꓷꓳ ꓐꓰ ꓐꓯˍ ꓡꓳ꓿ ꓝꓮꓲ ꓜꓲ ꓓꓴ ꓖꓳ ꓟ ꓗꓪ ꓠꓽ ꓠꓲ ꓗ ꓛꓲ ꓗꓴ ꓓꓵꓽ ꓔꓲ ꓘꓴ ꓜꓲ ꓞꓳ ꓪꓽ ꓘꓴ ꓦꓲ ꓗꓪ ꓬꓰ ꓗꓷ ꓟ ꓥ ꓢꓲ ꓖꓳ ꓗꓪ ꓣꓳ ꓡꓲ ꓢꓲ ꓪꓴꓸ ꓥ ꓟꓲ ꓟꓴꓽ ꓖꓪ ꓖꓪ ꓠꓬꓲ ꓐꓰ ꓛꓬ ꓥꓳ ꓛꓬ ꓟ ꓠꓬꓲ ꓐꓰ ꓕꓲ ꓡꓰ ꓬꓰ ꓗꓷ ꓬꓰ ꓪ ꓡꓰꓳ ꓐꓰ ꓐꓯˍ ꓟ ꓓꓳ ꓣꓳ ꓢꓲ ꓪ ꓓꓻ ꓡꓳ꓿ ꓝꓮꓲ ꓕꓲ ꓟꓬ ꓟ ꓞꓲ ꓖꓳ ꓗꓪ ꓜꓲ ꓡ ꓢꓴ ꓠꓽ ꓠꓲ ꓗ ꓛꓲ ꓡ ꓞꓳ ꓐꓰ ꓟꓬ ꓟ ꓗꓪ ꓙꓳ ꓡ ꓟ ꓞꓳ ꓫꓵꓽ ꓐꓴ ꓝꓮꓲ ꓕꓲ ꓟꓬ ꓟ ꓞꓲ ꓬꓲ ꓐꓽ ꓗꓪ ꓙꓳ ꓔ ꓡ ꓟ ꓡ ꓞꓳ ꓠꓽ ꓠꓲ ꓮꓽ ꓟꓬꓹ ꓕꓲ ꓡꓰ ꓙꓳ ꓢꓲ ꓠꓬꓲ ꓖꓳ ꓗꓪ ꓡꓲ ꓒꓲꓼ ꓜꓽ ꓫꓵꓽ ꓜꓽ ꓠꓬꓲ ꓐꓰ ꓗꓹ ꓛꓲ ꓛꓲ ꓕꓲ ꓡꓰ ꓬꓲ ꓪ ꓟ ꓓꓳ ꓕꓲ ꓡꓰ ꓢꓲ ꓪ ꓓꓻ ꓡꓳ꓿ ꓥ ꓪ ꓥꓳ ꓠꓯ ꓗ ꓛꓲ ꓟꓵꓽ ꓢꓴ ꓟꓬ ꓟ ꓗꓴꓷꓼ ꓡ ꓞꓳ ꓟꓯꓼ ꓓꓶꓽ ꓡꓰ ꓘꓪ ꓟ ꓦꓬꓼ ꓠꓬꓲ ꓝꓮꓲ ꓟꓽ ꓞꓲ ꓠꓻ ꓫꓵꓽ COVID-19 ꓕꓱ ꓕꓲ ꓟꓽ ꓟ ꓫꓸ ꓟ ꓦꓬꓼ ꓠꓬꓲ ꓗꓪ ꓠꓽ ꓠꓲ ꓕꓲ ꓖ ꓕꓲ ꓟꓵꓽ ꓗꓪ ꓚꓳ ꓕꓱ ꓡꓰ ꓬꓲꓻ ꓙ ꓠꓹ ꓟ ꓐꓱ ꓕꓱ ꓡꓰ ꓮꓽ ꓘꓶꓸ ꓠꓲꓹ ꓒꓵꓽ ꓠꓲꓹ ꓡꓱ ꓢꓴ ꓕꓱ ꓡꓰ ꓓꓳ ꓡ ꓟ ꓓꓳꓽ ꓣꓳ ꓕꓱ ꓡꓰ ꓢꓲ ꓪ ꓓꓻˍ ꓡꓳ꓿ ꓝꓮꓲ ꓟꓽ ꓞꓲ ꓓꓳ ꓫꓵ ꓠꓽ ꓠꓲ ꓲ-ꓓꓲ-ꓬ ꓗꓪ ꓔꓬ ꓟ ꓡꓲ ꓢꓴ ꓫꓵꓽ ꓐꓴ ꓓꓰ ꓥ ꓟꓲ ꓲ-ꓓꓲ-ꓬ ꓮꓽ ꓓꓵ ꓬ ꓢꓲ-ꓔꓯ ꓬꓲ ꓚꓰ ꓗꓪ ꓚꓳ ꓕꓳ ꓕꓲ ꓚꓳ ꓛꓲ ꓡ ꓢꓲ ꓠꓬꓲ ꓕꓳ ꓖꓳ ꓕꓲ ꓚꓳ ꓗꓪ ꓐꓳ ꓔ ꓓꓴ ꓟ ꓠꓽ ꓠꓲ ꓠꓴ ꓪꓽ ꓡꓲ ꓢꓴ ꓐꓴ ꓣꓱꓽ ꓫꓵꓽ ꓣꓱꓽ ꓙꓲꓽ ꓬꓲ ꓟꓲ ꓐꓰ ꓠꓴ ꓪꓽ ꓡꓲ ꓒꓲꓼ ꓗꓪ ꓟ ꓣꓱꓽ ꓫꓵꓽ ꓣꓱꓽ ꓙꓲꓽ ꓬꓲ ꓟꓲ ꓮꓽ ꓙꓵ ꓐꓳ ꓢꓲ ꓠꓬꓲ ꓦ ꓖꓶ ꓡ ꓠꓹ ꓟ ꓐꓱ ꓕꓱ ꓡꓰ ꓕꓳ ꓕꓲ ꓚꓳ ꓛꓲ ꓡ ꓢꓲ ꓠꓬꓲ ꓕꓱ ꓕꓲ ꓙꓵꓹ ꓠꓽ ꓠꓲ ꓞꓳ ꓪꓴꓽ ꓞꓳ ꓟ ꓐꓴ ꓣꓱꓽ ꓡꓲ ꓢꓴ ꓐꓴ ꓣꓱꓽ ꓫꓵꓽ ꓣꓱꓽ ꓙꓲꓽ ꓐꓬꓱꓽ ꓐꓰ ꓬꓲ ꓟꓲ ꓮꓽ ꓙꓵ ꓖ ꓜꓲ ꓔꓬ ꓟ ꓕꓱ ꓡꓰ ꓕꓲ ꓙꓵꓹ ꓥꓳ꓿ ꓖꓳ ꓗꓪ ꓠꓽ ꓠꓲ ꓮꓽ ꓓꓵ ꓬꓯꓼ ꓐꓴ ꓡꓰ ꓙꓽ ꓔ ꓟ ꓠꓽ ꓠꓲ ꓣꓳ ꓗꓪ ꓐꓰ ꓐꓳ ꓢꓲ ꓠꓬꓲ ꓦ ꓖꓶ ꓩꓴ ꓡ ꓕꓽ ꓠꓽ ꓠꓲ ꓖꓳ ꓟ ꓗꓪ ꓚꓳ ꓠꓻ ꓢꓲ ꓠꓬꓲ ꓟꓲ ꓠꓯ ꓢꓷꓸ ꓠꓲꓹ ꓕꓳ ꓗꓪ ꓐꓳ ꓗꓷ ꓠꓹ ꓟ ꓐꓱ ꓮꓽ ꓓꓵ ꓬꓯꓼ ꓗꓪ ꓚꓳ ꓕꓱ ꓡꓰ ꓙꓽ ꓔ ꓐꓷ꓿ ꓖꓳ ꓡꓱ ꓠꓬꓲ ꓓꓰ ꓗꓪ ꓔꓬ ꓟ ꓡꓲ ꓢꓴ ꓫꓵꓽ ꓐꓴ ꓐꓱ ꓶ ꓠꓽ ꓠꓲ ꓮꓽ ꓘꓶꓸ ꓗꓹ ꓛꓲ ꓓꓴ ꓓꓳꓽ ꓕꓲ ꓟ ꓥ ꓪ꓿ ꓖꓳ ꓡꓱ ꓠꓬꓲ ꓕꓱ ꓕꓲ ꓙꓵꓹ ꓠꓽ ꓠꓲ ꓞꓳ ꓪꓴꓽ ꓞꓳ ꓟ ꓐꓴ ꓮꓽ ꓘꓶꓸ ꓢꓯꓼ ꓕꓵꓼ ꓢꓲ ꓠꓬꓲ ꓐꓬꓱꓽ ꓥ ꓟꓲ ꓡꓯꓼ ꓫꓵ ꓧꓪ ꓜꓲ ꓔꓬ ꓟ ꓕꓲ ꓙꓵꓹ ꓥꓳ꓿ ꓝꓮꓲ ꓕꓲ ꓟꓬꓱꓽ ꓞꓲ ꓡꓲ-ꓢꓴ ꓠꓯ-ꓫꓲ-ꓠꓯꓼ ꓓꓲ-ꓪꓲ-ꓡꓳ-ꓟꓯꓼ ꓑꓮꓸ-ꓔꓲ ꓗꓪ ꓢꓲ ꓟꓶ ꓔ ꓟ ꓢꓲꓽ ꓒ ꓬꓲ ꓜꓲꓽ ꓗ ꓫꓱ ꓟꓶ ꓡꓰ ꓐꓯ ꓔ ꓟ ꓠꓬ ꓥꓪ ꓠꓬ ꓗ ꓛꓲ ꓟꓵꓽ ꓡꓲ-ꓢꓴ ꓫꓵꓽ ꓪꓴ ꓐꓱ ꓶ ꓔꓱꓹ ꓜꓳꓽ ꓜꓳꓽ ꓢꓲ ꓣꓳ ꓙꓵꓽ ꓪ ꓖꓶ ꓔ ꓟꓶ ꓢꓴ ꓥꓳ꓿ ꓡꓲ-ꓢꓴ ꓫꓵꓽ ꓪꓴ ꓐꓱ ꓶ ꓗꓴꓷꓼ ꓟꓲꓽ ꓚꓱꓹ ꓗꓪ ꓥꓪ ꓦꓰꓼ ꓕꓶꓻ ꓔꓬ ꓥꓳ ꓐꓰ 27 ꓠꓬꓲ 7 ꓦ ꓟ 2021 ꓘꓳꓼ ꓕꓯ ꓩꓰ-ꓢꓲ-ꓐꓴ ꓗꓪ ꓐꓳ ꓔ ꓢꓲ ꓢꓲ ꓙ ꓟꓳ ꓙ ꓔ ꓟ ꓣꓳ ꓢꓲ ꓪ ꓓꓻˍ ꓡꓳ꓿ ꓥ ꓪ ꓬꓲ ꓠꓽ ꓠꓲ 2020 ꓘꓳꓼ ꓗꓪ ꓟꓯꓹ ꓗꓷ ꓟ ꓗꓪ ꓡꓲ-ꓢꓴ ꓠꓯ-ꓫꓲ-ꓠꓯꓼ ꓓꓲ-ꓪꓲ-ꓡꓳ-ꓟꓯꓼ ꓑꓮꓸ-ꓔꓲ ꓗꓪ ꓐꓰ ꓢꓲ ꓟꓶ ꓔ ꓢꓴ ꓢꓲꓽ ꓒ ꓕꓲ ꓣꓳ ꓥ ꓪ꓿ ꓥ ꓪ ꓘꓶꓸ ꓗꓹ ꓛꓲ ꓓꓴ ꓥ ꓪ ꓥꓳ ꓠꓬꓲ ꓣꓳ ꓠꓽ ꓠꓲ ꓟꓲ ꓟꓲ ꓡꓲ-ꓢꓴ ꓓꓳ ꓫꓵ ꓝꓳꓹ ꓟꓴ ꓗꓪ ꓚꓳ ꓕꓱ ꓡꓱ ꓓꓳ ꓫꓵ ꓟꓬ ꓟ ꓕꓱ ꓡꓱ ꓠꓽ ꓠꓴ ꓪꓯꓼ ꓪ꓿ ꓖꓳ ꓡꓱ ꓠꓬꓲ ꓡ ꓠꓹ ꓟ ꓙꓲ ꓗꓪ ꓥ ꓟꓲ ꓣꓳ ꓗꓹ ꓗꓹ ꓛꓲ ꓛꓲ ꓡꓰ ꓠꓽ ꓡꓳ ꓢꓲ ꓠꓬꓲ ꓢꓯꓼ ꓪ ꓢꓷꓸ ꓠꓲꓹ ꓚꓳ ꓬꓲ ꓬꓲ ꓫꓵꓹ ꓙꓲ ꓢꓷꓸ ꓠꓹ ꓟ ꓐꓱ ꓶ ꓣꓳ ꓮꓽ ꓘꓶꓸ ꓢꓯꓼ ꓕꓵꓼ ꓓꓴ ꓬꓲ ꓡꓯ꓿ ꓖꓳ ꓡꓱ ꓠꓬꓲ ꓮꓽ ꓙꓵ ꓢꓴ ꓔꓯ ꓡꓲ-ꓢꓴ ꓓꓳ ꓫꓵ ꓝꓳꓹ ꓟꓴ ꓗꓪ ꓚꓳ ꓧꓪ ꓧꓪ꓿ See you next video.